ᱤᱧ ᱫᱚᱧ ᱱᱩᱱᱩ ᱮᱢᱟᱭ, ᱵᱩᱞᱚ ᱢᱟᱛᱲᱟ ᱟᱞᱚᱢ ᱢᱮᱛᱟᱧᱟ᱾ ᱦᱮ ᱢᱟᱭ ᱯᱭᱟᱨ ᱫᱚ ᱵᱟᱭᱟᱱᱟ ᱠᱭᱟ ᱰᱟᱨᱱᱟ᱾ Hello ᱡᱩᱰᱤ ᱠᱚ, ᱮᱱᱫᱚ ᱟᱵᱩ ᱛᱩᱨᱟᱝ ᱥᱚᱵᱮᱱ ᱠᱚᱜᱮ ᱠᱚᱞᱚᱢ ᱯᱟᱭᱴᱤ ᱠᱚ ᱫᱩᱵᱩ ᱪᱟᱵᱟ ᱦᱩᱡᱩᱜ ᱠᱮᱫ ᱞᱮᱠᱟᱞᱤᱧ ᱟᱫᱟᱭᱮᱛᱱᱟ ᱡᱩᱰᱤ ᱠᱚ᱾ ᱮᱱᱫᱚ ᱡᱩᱰᱤ ᱠᱚ ᱡᱩᱣᱟᱨ ᱡᱩᱣᱟᱨ, ᱮᱱᱫᱚ ᱛᱤᱥᱤᱝ ᱟᱹᱞᱤᱧ ᱪᱤᱢᱤᱱᱮᱝ ᱱᱟᱢᱟ ᱱᱟᱢᱟ video ᱨᱮ update ᱠᱚᱞᱤᱧ ᱟᱣᱥᱴᱟᱨ ᱠᱟᱰᱟ ᱡᱩᱰᱤ ᱠᱚ, ᱪᱤᱢᱤᱱᱮᱝ ᱮᱥᱩ ᱡᱚᱵᱚᱨᱫᱚᱥᱛ ᱵᱟᱲᱤᱱ ᱵᱟᱲᱤᱱ video ᱠᱚ ᱡᱩᱰᱤ ᱠᱚ᱾ ᱮᱱᱫᱚ ᱡᱩᱰᱤ ᱠᱚ ᱢᱟᱨ ᱯᱟᱥᱴᱮ ᱫᱚ ᱱᱮᱱᱫᱩᱨᱮᱝ ᱵᱩ ᱟᱭᱩᱢᱤᱭᱟ ᱱᱟᱢᱟ ᱱᱟᱢᱟ ᱥᱟᱞ᱾ ᱛᱚ ᱡᱩᱰᱤ ᱠᱚ ᱱᱮᱱᱫᱩᱨᱮᱝ ᱫᱚ ᱱᱟᱦᱮ ᱟᱵᱩ ᱦᱚ ᱫᱤᱥᱩᱢ channel ᱨᱮ ᱵᱩ ᱱᱮᱞ ᱱᱟᱢ ᱫᱤ᱾ ᱮᱱᱫᱚ ᱡᱩᱰᱤ ᱠᱚ ᱢᱟᱨ ᱱᱤᱢᱤᱛᱮᱝ ᱵᱩ ᱱᱮᱞ ᱱᱚᱜ ᱛᱟᱱ ᱱᱟᱢᱟ ᱱᱟᱢᱟ ᱥᱟᱞ ᱫᱩᱨᱮᱝ ᱡᱩᱰᱤ ᱠᱚ᱾ ᱛᱤᱥᱤᱝ ᱧᱤᱫᱟᱹ pool party ᱪᱟᱞᱟᱣᱟ, English ᱫᱮᱥᱤ ᱥᱟᱵᱤᱱ ᱪᱟᱞᱟᱣᱟ᱾ ᱦᱚ ᱫᱩᱨᱟᱹᱝ ᱨᱮ DJ ᱣᱟᱞᱟ ᱨᱮ New Year party enjoy᱾ ᱡᱩᱰᱤ ᱠᱚ ᱱᱟᱞᱤᱝ ᱟᱭᱩᱢᱤ ᱪᱤᱠᱮᱫ ᱵᱩᱭᱮ ᱛᱚ ᱱᱮᱱ ᱱᱟᱢᱟ ᱱᱟᱢᱟ ᱥᱟᱞ᱾ ᱛᱚ ᱱᱮᱱ ᱫᱩᱨᱟᱹᱝ ᱫᱚᱠᱤᱱ ᱚᱞ ᱥᱟᱡᱟᱣ ᱛᱮᱰᱟ ᱡᱮᱢᱥ ᱵᱮᱞᱡᱤᱭᱟᱢ ᱫᱮᱣᱜᱟᱢ ᱛᱤᱠᱤᱱ, ᱚᱨ singer ᱞᱮᱠᱟᱛᱮ ᱢᱮᱱᱟᱜ ᱟᱹᱠᱤᱱ ᱥᱟᱧᱡᱟᱭ ᱥᱟᱨᱮᱞ ᱫᱮᱣᱜᱟᱢ ᱛᱤᱠᱤᱱ, hero ᱞᱮᱠᱟᱛᱮ ᱫᱚᱵᱩ ᱱᱮᱞ ᱱᱟᱢ ᱫᱤ ᱠᱤᱱ ᱵᱟᱵᱩᱞᱟᱞ ᱡᱚᱝᱠᱚ ᱛᱤᱠᱤᱱ, heroine ᱞᱮᱠᱟᱛᱮ ᱫᱚ ᱢᱮᱱᱟᱜ ᱟᱹᱠᱤᱱ ᱯᱟᱝᱜᱮᱞᱟ ᱢᱟᱹᱭ ᱛᱤᱠᱤᱱ, ᱚᱨ producer ᱞᱮᱠᱟᱛᱮ ᱫᱚ ᱢᱮᱱᱟᱜ ᱟᱹᱠᱤᱱ ᱡᱮᱢᱥ ᱵᱮᱞᱡᱤᱭᱟᱢ ᱫᱮᱣᱜᱟᱢ ᱛᱤᱠᱤᱱ᱾ ᱚᱨ ᱱᱮᱱ video ᱫᱚ ᱱᱟᱜᱼᱮ ᱦᱚ ᱫᱤᱥᱩᱢ channel ᱨᱮᱵᱩ ᱱᱮᱞ ᱱᱟᱢ ᱫᱤᱭᱮ full video ᱞᱮᱠᱟᱛᱮ ᱜᱮ ᱡᱩᱰᱤ ᱠᱚ ᱟᱵᱩ ᱫᱚ᱾ ᱢᱩᱥᱤᱝ ᱠᱟᱞᱟᱝ ᱱᱮᱯᱮᱞᱮ ᱨᱮ, ᱪᱤᱞᱤᱠᱮ ᱪᱤᱞᱤᱠᱮ ᱧᱟᱫᱟᱭᱟ᱾ ᱡᱩᱠᱟ ᱠᱟᱞᱟᱝ ᱡᱟᱜᱟᱨᱤ ᱨᱮ, ᱦᱟᱥᱩ ᱦᱟᱥᱩ ᱧᱟᱫᱟᱭᱟ᱾ ᱦᱚᱸ ᱮᱱᱛᱮ ᱱᱟᱞᱤᱝ ᱱᱮᱞᱤ ᱪᱤᱠᱮᱫ ᱵᱩᱭᱮ ᱛᱚ ᱱᱮᱱ ᱪᱟᱱᱟᱯ ᱱᱮᱱ ᱩᱠᱩ ᱩᱠᱩ ᱩᱱᱩᱢ᱾ ᱛᱚ ᱱᱮᱱ ᱫᱩᱨᱟᱹᱝ ᱫᱚᱠᱤᱱ ᱚᱞ ᱥᱟᱡᱟᱣ ᱛᱮᱰᱟ ᱨᱟᱜᱩᱣᱟᱱ ᱠᱟᱸᱰᱮᱝᱠᱟᱞ ᱛᱤᱠᱤᱱ, ᱚᱨ singer ᱞᱮᱠᱟᱛᱮ ᱫᱚ ᱢᱮᱱᱟᱜ ᱟᱹᱠᱤᱱ ᱢᱤᱡᱟᱡᱽ ᱛᱤᱣᱥᱟᱨ ᱮᱱᱛᱮ ᱵᱷᱟᱨᱛᱤ ᱯᱩᱨᱛᱤ ᱢᱟᱹᱭ ᱛᱤᱠᱤᱱ᱾ Hero ᱞᱮᱠᱟᱛᱮ ᱵᱩ ᱱᱮᱞ ᱠᱤᱱ ᱴᱟᱴᱠᱟ star ᱟᱨᱵᱤᱱ ᱛᱤᱣᱥᱟᱨ ᱛᱤᱠᱤᱱ, heroine ᱞᱮᱠᱟᱛᱮ ᱫᱚ ᱢᱮᱱᱟᱜ ᱟᱹᱠᱤᱱ ᱨᱤᱱᱟ ᱪᱟᱛᱚᱢᱵᱟ ᱢᱟᱹᱭ ᱛᱤᱠᱤᱱ, ᱚᱨ producer ᱞᱮᱠᱟᱛᱮ ᱫᱚ ᱢᱮᱱᱟᱜ ᱟᱹᱠᱤᱱ DJ ST ᱛᱤᱠᱤᱱ᱾ ᱚᱨ ᱱᱮᱱ video ᱫᱚ ᱱᱟᱜᱼᱮ ᱡᱩᱰᱤ ᱠᱚ ᱡᱳᱨ ᱡᱩᱞᱩᱢ ᱦᱚ channel ᱨᱮᱵᱩ ᱱᱮᱞ ᱱᱟᱢ ᱫᱤ ᱱᱤᱭᱟᱹ ᱦᱚᱸ full video ᱞᱮᱠᱟᱛᱮ ᱜᱮ᱾ ᱤᱧ ᱫᱚᱧ ᱱᱩᱱᱩ ᱮᱢᱟᱭ, ᱵᱩᱞᱚ ᱢᱟᱛᱲᱟ ᱟᱞᱚᱢ ᱢᱮᱛᱟᱧᱟ᱾ ᱦᱮ ᱢᱟᱭ ᱯᱭᱟᱨ ᱫᱚ ᱵᱟᱭᱟᱱᱟ ᱠᱭᱟ ᱰᱟᱨᱱᱟ᱾ ᱦᱮ ᱢᱟᱭ ᱯᱭᱟᱨ ᱫᱚ ᱵᱟᱭᱟᱱᱟ ᱠᱭᱟ ᱠᱟᱦᱮᱸᱜᱮ᱾ ᱛᱚ ᱡᱩᱰᱤ ᱠᱚ ᱱᱮᱱ video ᱵᱩ ᱱᱮᱞ ᱠᱮᱫᱟ᱾ ᱛᱚ ᱡᱩᱰᱤ ᱠᱚ ᱱᱮᱱ ᱫᱩᱨᱟᱹᱝ ᱫᱚᱠᱤᱱ ᱚᱞ ᱥᱟᱡᱟᱣ ᱛᱟᱰᱟ ᱵᱷᱟᱨᱚᱛ ᱛᱩᱵᱤᱫ ᱛᱤᱠᱤᱱ, ᱚᱨ singer ᱞᱮᱠᱟᱛᱮ ᱢᱮᱱᱟᱜ ᱠᱤᱱᱟ ᱵᱷᱟᱨᱚᱛ ᱛᱩᱵᱤᱫ ᱛᱤᱠᱤᱱ ᱜᱮ, hero ᱞᱮᱠᱟᱛᱮ ᱵᱩ ᱱᱮᱞ ᱠᱤᱱ ᱛᱟᱱᱟ ᱥᱤᱫᱟᱨᱛᱷ ᱡᱮᱠ ᱛᱤᱠᱤᱱ, heroine ᱞᱮᱠᱟᱛᱮ ᱫᱚ ᱢᱮᱱᱟᱜ ᱠᱤᱱᱟ ᱞᱟᱠᱥᱢᱤ ᱢᱟᱹᱭ ᱛᱤᱠᱤᱱ, ᱚᱨ producer ᱞᱮᱠᱟᱛᱮ ᱫᱚ ᱢᱮᱱᱟᱜ ᱠᱤᱱᱟ ᱪᱚᱨᱚᱱ ᱥᱤᱝ ᱠᱩᱱᱴᱤᱭᱟ ᱛᱤᱠᱤᱱ᱾ ᱚᱨ ᱱᱮᱱ video ᱫᱚ ᱡᱩᱰᱤ ᱠᱚ ACR Production channel ᱨᱮᱱᱟᱜ ᱱᱤᱭᱟᱹ ᱫᱚ full video ᱞᱮᱠᱟᱛᱮ ᱜᱮ ᱵᱩ ᱱᱮᱞ ᱱᱟᱢ ᱫᱤᱭᱮ᱾ 1 1 2, 2 2 4, ᱱᱮᱞ ᱢᱮ ᱥᱟᱱᱟᱧ ᱟᱧ ᱫᱚ ᱟᱢ ᱜᱮ ᱵᱟᱨ ᱵᱟᱨ, ᱟᱢᱟ photo ᱱᱮᱞ ᱠᱮᱛᱮ ᱦᱚᱥ ᱩᱲᱚᱭᱟᱱ, ᱦᱚᱥ ᱩᱲᱚᱭᱟᱱ᱾ ᱦᱚᱸ ᱡᱩᱰᱤ ᱠᱚ ᱮᱱᱛᱮ ᱱᱮᱱ video ᱵᱩ ᱱᱮᱞ ᱠᱮᱫᱟ᱾ ᱛᱚ ᱱᱮᱱ Insta ᱨᱮ reel ᱛᱚ ᱱᱮᱱᱟ ᱠᱩᱪ reason ᱠᱮ ᱣᱟᱡᱟᱦ ᱛᱮ ᱟᱹᱠᱤᱱ ᱠᱤᱱ delete ᱞᱮᱫ ᱛᱟᱭᱠᱤᱱᱟ ᱡᱩᱰᱤ ᱠᱚ᱾ ᱮᱱᱫᱚ finally ᱠᱤᱱ release ᱩᱨᱮ ᱛᱮ ᱟᱵᱩ CKP Lover channel ᱨᱮ ᱡᱩᱰᱤ ᱠᱚ᱾ ᱛᱚ ᱱᱮᱱ Insta ᱨᱮ reel ᱛᱚ ᱱᱮᱱ ᱫᱩᱨᱟᱹᱝ ᱵᱩ ᱱᱮᱞ ᱠᱮᱫ ᱛᱟᱭᱠᱤᱱᱟ᱾ ᱛᱚ ᱱᱟ ᱱᱮᱱ ᱫᱩᱨᱟᱹᱝ ᱫᱚᱠᱤᱱ ᱚᱞ ᱥᱟᱡᱟᱣ ᱛᱮᱰᱟ ᱵᱮᱨᱚᱱᱤ ᱵᱟᱱᱰᱨᱟ ᱢᱟᱹᱭ ᱛᱤᱠᱤᱱ, ᱚᱨ singer ᱞᱮᱠᱟᱛᱮ ᱫᱚ ᱢᱮᱱᱟᱜ ᱟᱹᱠᱤᱱ ᱟᱡᱤᱛ ᱵᱟᱱᱰᱨᱟ ᱮᱱᱛᱮ ᱵᱮᱨᱚᱱᱤ ᱵᱟᱱᱰᱨᱟ ᱛᱤᱠᱤᱱ ᱜᱮ᱾ Hero ᱞᱮᱠᱟᱛᱮ ᱫᱚ ᱵᱩ ᱱᱮᱞ ᱱᱟᱢ ᱫᱤ ᱠᱤᱱ ᱛᱟᱱᱟ ᱪᱳᱫᱷᱩᱨᱤ ᱢᱩᱱᱰᱟ ᱛᱤᱠᱤᱱ, heroine ᱞᱮᱠᱟᱛᱮ ᱫᱚ ᱢᱮᱱᱟᱜ ᱟᱹᱠᱤᱱ ᱫᱤᱯᱤᱠᱟ ᱫᱮᱣᱜᱟᱢ ᱢᱟᱹᱭ ᱛᱤᱠᱤᱱ, ᱚᱨ producer ᱞᱮᱠᱟᱛᱮ ᱫᱚ ᱢᱮᱱᱟᱜ ᱟᱹᱠᱤᱱ ᱡᱳᱥᱮᱯ ᱱᱟᱜᱽ ᱛᱤᱠᱤᱱ᱾ ᱚᱨ ᱱᱮᱱ video ᱫᱚ ᱱᱟᱜᱼᱮ CKP Lover channel ᱨᱮ ᱟᱵᱩ full video ᱞᱮᱠᱟᱛᱮ ᱜᱮ ᱵᱩ ᱱᱮᱞ ᱱᱟᱢ ᱫᱤᱭᱮ ᱡᱩᱰᱤ ᱠᱚ᱾ ᱡᱩᱰᱤ ᱠᱚ ᱛᱚ ᱡᱚᱱᱟ ᱟᱹᱞᱤᱧ ᱪᱤᱢᱤᱱᱮᱝ ᱛᱚ ᱱᱟᱢᱟ ᱱᱟᱢᱟ video ᱨᱮ update ᱠᱚᱞᱤᱧ ᱱᱮᱞ ᱪᱤᱠᱮᱫ ᱵᱩᱭᱮ ᱛᱚ᱾ ᱮᱱᱫᱚ ᱮᱱ video ᱠᱚ ᱟᱯᱮ ᱠᱟᱯᱮ ᱱᱮᱞ ᱢᱟᱱᱟ ᱠᱟᱫ ᱨᱮᱫᱚ ᱟᱹᱞᱤᱧ ᱮᱱ video ᱠᱚ ᱨᱮᱭᱟᱜ link ᱠᱮ ᱟᱹᱞᱤᱧᱟᱜ description ᱨᱮᱞᱤᱧ ᱮᱢ ᱛᱟᱰᱟ, ᱮᱱᱮ ᱛᱮᱵᱮᱱ ᱱᱮᱞ ᱫᱤᱭᱮ᱾ ᱚᱨ ᱟᱹᱞᱤᱧᱟᱜ ᱠᱟᱡᱽᱡᱟᱜᱟᱨ ᱪᱤ ᱟᱹᱞᱤᱧᱟᱜ ᱠᱷᱚᱵᱚᱨ ᱠᱚ ᱛᱚ ᱱᱟ ᱡᱚᱝ ᱵᱮᱱ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱢᱟᱨᱮᱱ ᱫᱚ ᱡᱩᱰᱤ ᱠᱚ ᱠᱟᱡᱤ ᱢᱩᱪᱟᱹᱫᱮ ᱞᱚᱛᱮ ᱦᱚᱲᱚ ᱢᱤᱥᱮ ᱤᱠᱤᱨ ᱡᱤᱵᱚᱱ ᱛᱮ ᱡᱚᱦᱟᱨ ᱜᱮ᱾ ᱢᱟᱨᱮᱱ ᱫᱚ ᱟᱢᱟᱜ ᱢᱮᱫ ᱫᱚ ᱫᱚᱨᱭᱟ᱾